ꓮꓽ ꓫꓵ ꓢꓴ ꓧꓪ ꓧꓪ ꓠꓬꓲ ꓠꓬꓲ ꓟ ꓓꓳ ꓔꓯ ꓮ ꓪꓰ ꓡꓲ ꓢꓴ ꓗꓪ ꓐꓰ ꓐꓯ ꓐꓶ ꓩꓴ ꓡ ꓥꓳ꓿ ꓓꓳ ꓫꓵ ꓕꓲ ꓠꓬ ꓬꓲ ꓙꓲ ꓗꓪ ꓐꓰ ꓠꓻ ꓫꓵ ꓒꓬꓱꓼ ꓡ ꓟ ꓪꓴꓸ ꓠꓬꓲ ꓑ-ꓗꓷ-ꓢ-ꓔꓯ 28 ꓗꓪ ꓞꓳ ꓠꓻ ꓟꓬꓽ ꓡ ꓟ ꓓꓴ꓿ ꓓꓳ ꓫꓵ ꓠꓬꓲ ꓠꓬ ꓦ-ꓣꓲ-ꓗꓷ ꓲ ꓟꓲ ꓦꓲ ꓕꓳ ꓥꓳ ꓐꓶ ꓓꓴ ꓡ ꓞꓳ 50 ꓣꓳ ꓛꓲ ꓫꓵꓻ ꓡꓰ ꓟ ꓓꓴ꓿ ꓓꓳ ꓫꓵ ꓢ ꓠꓬ ꓗ-ꓟꓳ-ꓓꓲ-ꓬ ꓗꓪ ꓐꓰ ꓢ ꓟꓽ ꓤ ꓠꓬꓲ ꓣꓳ ꓠꓬ ꓐꓳ ꓓ ꓙꓵ ꓠꓲꓹ ꓗꓪ ꓐꓰ ꓗ-ꓕꓳ-ꓡꓲ ꓗꓴ ꓜꓲ ꓞꓳ ꓗꓪ ꓒꓳꓹ ꓡ ꓢꓲ ꓗ-ꓕꓳ-ꓡꓲ ꓕꓲ ꓟ ꓙꓲ ꓪꓽ ꓘꓳ ꓣꓴ ꓟꓶ ꓟ ꓓꓴ꓿ ꓓꓳ ꓫꓵ ꓡꓲ ꓠꓬ ꓟꓬꓽ ꓟ ꓗꓴꓷꓼ ꓗꓪ ꓗꓳ-ꓪꓲ-19 ꓠꓻ ꓫꓵ ꓠꓻ ꓢꓴ ꓞꓳ ꓠꓻ ꓫꓵ 378 ꓣꓳ ꓙꓳ ꓡꓰ ꓟ ꓓꓴ꓿ ꓓꓳ ꓫꓵ ꓕꓲ ꓔꓯ ꓝꓸ ꓢꓲ ꓐꓰ ꓐꓶ ꓩꓴ ꓡ ꓥꓳ꓿ ꓑ-ꓗꓷ-ꓢ-ꓔꓯ ꓖꓳ ꓟꓶ ꓕꓲ ꓛꓱ ꓢꓰ ꓧꓪ ꓡꓳ ꓒꓱ ꓗꓪ ꓬꓲ ꓙꓰ ꓙꓲ ꓓꓳ ꓗꓸ ꓠꓯ ꓒꓬꓱꓼ ꓡ ꓟ ꓠꓻ ꓫꓵ ꓠꓻ ꓔꓬ ꓢꓴ ꓠꓬ ꓗꓴꓷꓼ ꓛꓲ 28 ꓗꓪ ꓠꓻ ꓢꓴ ꓮꓽ ꓟꓬꓹ ꓟꓬꓽ ꓡ ꓡꓳ꓿ 20 ꓟꓸ ꓒ ꓕꓲ ꓣꓳ ꓡꓰ ꓥꓪ ꓠꓴ ꓗꓪ ꓐꓰ ꓟꓬꓽ ꓠꓬꓲ ꓟꓬꓱꓽ ꓟꓬꓽ ꓡ ꓡꓳ꓿ ꓥꓪ ꓠꓴ ꓢꓰꓼ ꓟꓽ ꓙꓳ ꓐꓰ ꓓꓴꓽ ꓙ ꓟ ꓬꓲ ꓙꓲ ꓥ ꓟꓲ ꓙꓳ ꓡꓳ꓿ ꓖꓳ ꓡꓱ ꓥ ꓟꓲ ꓬꓲ ꓪꓽ ꓡꓰ ꓪꓽ ꓗꓴ ꓖꓶ ꓟ ꓢꓰꓼ ꓖꓶ ꓟ ꓪꓴꓸ ꓠꓬꓲ ꓥꓪ ꓠꓴ ꓢꓰꓼ ꓙꓳ ꓢꓲ ꓙ ꓫꓱ ꓐ ꓡ ꓡꓳ ꓐꓰ ꓐꓯ ꓡꓳ꓿ ꓑ-ꓗꓷ-ꓢ-ꓔꓯ ꓗꓴꓷꓼ ꓠꓬ ꓕꓱ ꓬꓲ ꓙꓰ ꓙꓲ ꓡ ꓟ ꓑꓶꓸ ꓓꓴ ꓞꓳ ꓣꓳ 220,000 ꓙꓳ ꓟ ꓗꓪ ꓐꓰ 33% ꓛꓲ ꓠꓻ ꓓꓴ ꓡꓰ ꓟ ꓥꓳ꓿ ꓡ ꓞꓳ ꓮꓽ ꓟꓬꓹ ꓠꓬ ꓔꓬ ꓦꓲ ꓟꓽ ꓙꓳ ꓗꓷ ꓡꓰ ꓢꓲ ꓗꓴꓷꓼ ꓙꓰ ꓢꓴ ꓐꓴ ꓡꓰ ꓚ ꓖꓶ ꓔ ꓟ ꓦꓲ ꓗꓪ ꓔꓬ ꓟ ꓥꓳ ꓐꓰ ꓢꓷ ꓪ ꓡꓳ꓿ ꓓꓳ ꓫꓵ ꓠꓬꓲ ꓔꓯ ꓝꓸ ꓢꓲ ꓐꓰ ꓐꓶ ꓩꓴ ꓡ ꓥꓳ꓿ ꓮ-ꓟꓷ-ꓣꓲ-ꓗꓷ ꓗꓴꓷꓼ ꓫꓴ ꓘꓴ ꓗꓪ ꓚꓱꓼ ꓡ ꓟ ꓟꓲ ꓦꓲ ꓕꓳ ꓥꓳ ꓗꓪ ꓐꓰ ꓢꓰꓼ ꓮꓽ ꓗꓶꓸ ꓙꓳ ꓟ ꓟꓲ ꓦꓲ ꓕꓳ ꓥꓳ ꓕꓲ ꓟ ꓥ ꓟ ꓦ-ꓣꓲ-ꓗꓷ ꓲ ꓐꓶ ꓓꓴ ꓠꓻ ꓫꓵ ꓠꓬꓲ ꓕꓯ ꓫꓵꓻ ꓢꓴ 50 ꓣꓳ ꓛꓲ ꓙꓳ ꓡꓰ ꓟ ꓥꓳ꓿ ꓟꓲ ꓦꓲ ꓕꓳ ꓥꓳ ꓮꓽ ꓘꓶꓸ ꓚꓱꓼ ꓟꓶ ꓟ ꓩꓴ-ꓡꓳ-ꓣꓲ-ꓓ ꓕꓲ ꓛꓱ ꓗꓪ ꓟ ꓞꓳ ꓘꓹ ꓘꓴ ꓒ ꓫꓵ ꓪꓴ ꓔꓯ ꓬꓲꓻ ꓙ ꓢꓴ ꓐꓴ ꓡꓰ ꓧꓪ ꓔꓬ ꓢꓯꓼ ꓟ ꓥꓳ꓿ ꓕꓲ ꓣꓳ ꓡꓰ ꓟꓽ ꓟꓶ ꓡꓰ ꓠꓹ ꓟ ꓐꓱ ꓶ ꓕꓲ ꓦꓬꓼ ꓐꓰ ꓕꓲ ꓦꓲ ꓧꓪ ꓔꓬ ꓟ ꓥꓳ ꓐꓰ ꓗꓴꓷꓼ ꓫꓴ ꓗꓪ ꓐꓰ ꓮꓲ-ꓙꓲ-ꓢꓲ ꓙꓳ ꓢꓴ ꓕꓲ ꓣꓳ ꓡꓰ ꓐꓯ ꓡꓳ꓿ ꓩꓴ-ꓡꓳ-ꓣꓲ-ꓓ ꓗꓴꓷꓼ ꓫꓴ ꓐꓶ ꓓꓴ ꓖꓳ ꓟꓶ ꓕꓲ ꓫꓱ ꓗꓪ ꓡꓳꓹ ꓬꓰ ꓟ ꓠꓽ ꓢ ꓠꓬꓲ ꓕꓯ ꓟꓲ ꓦꓲ ꓕꓳ ꓥꓳ ꓙꓱ ꓡ ꓟ ꓥꓳ꓿ ꓟꓶ ꓦꓲ ꓑꓶꓸ ꓓꓴ ꓮꓽ ꓟꓬꓹ ꓐꓬ ꓡꓰ ꓟ ꓒꓬꓱ-ꓔꓳ-ꓣꓲ-ꓗꓳ ꓗꓪ ꓠꓽ ꓕꓲ ꓠꓬꓲ ꓕꓯ ꓗꓴꓷꓼ ꓙꓲ ꓢꓲ ꓒ ꓙꓳ ꓐꓯ-ꓓꓯ ꓙꓰ ꓠꓹ ꓟ ꓙ ꓖꓶ ꓔ ꓢꓲ ꓩꓴ-ꓡꓳ-ꓣꓲ-ꓓ ꓗꓪ ꓠꓬ ꓠꓽ ꓢ ꓠꓬꓲ ꓕꓯ ꓙꓰ ꓓꓴ ꓥꓳ ꓐꓰ ꓢꓷ ꓪ ꓡꓳ꓿ ꓓꓳ ꓫꓵ ꓢ ꓔꓯ ꓝꓸ ꓢꓲ ꓐꓰ ꓐꓶ ꓩꓴ ꓡ ꓥꓳ꓿ ꓗ-ꓟꓳ-ꓓꓲ-ꓬ ꓗꓴꓷꓼ ꓗꓪ ꓐꓰ ꓤ ꓟꓶ ꓤ ꓠꓬꓲ ꓣꓳ ꓠꓬ ꓐꓳ ꓓ ꓙꓵ ꓠꓲꓹ ꓗꓪ ꓐꓰ ꓗ-ꓕꓳ-ꓡꓲ ꓗꓴ ꓜꓲ ꓞꓳ ꓗꓪ ꓒꓳꓹ ꓡ ꓢꓲ ꓗ-ꓕꓳ-ꓡꓲ ꓕꓲ ꓟ ꓙꓲ ꓪꓽ ꓘꓳ ꓣꓴ ꓟꓶ ꓟ ꓓꓴ꓿ ꓬꓲ ꓪꓽ ꓠꓬꓲ ꓣꓳ ꓠꓬ ꓐꓳ ꓓ ꓙꓵ ꓠꓲꓹ ꓗꓪ ꓐꓰ ꓪꓴꓽ ꓟꓴ ꓡ ꓢꓴ ꓥ ꓡꓳ꓿ ꓗꓸ ꓠꓯ ꓗ-ꓕꓳ-ꓡꓲ ꓗꓴ ꓜꓲ ꓞꓳ ꓒꓳꓹ ꓡ ꓢꓲ ꓡꓳꓹ ꓬꓰ ꓟ 9 ꓦ 14 ꓠꓬꓲ ꓕꓯ ꓘ-ꓕꓳ-ꓡꓲ ꓕꓲ ꓟ ꓙꓵꓽ ꓪ ꓘꓳ ꓣꓴ ꓟꓶ ꓡꓰꓳ꓿ ꓬꓲ ꓪꓽ ꓠꓬꓲ ꓣꓳ ꓠꓬ ꓘ-ꓡꓲ-ꓣ ꓫꓵꓻ-ꓡꓰ ꓓꓳꓸ ꓐꓰ ꓘ-ꓡꓲ-ꓣ ꓘꓸ-ꓠꓸ-ꓘꓲ-ꓬꓯꓼ ꓐꓴ ꓥ ꓢꓲ ꓗꓯꓸ ꓐꓳ ꓛꓳꓽ ꓗꓴꓷꓼ ꓫꓵ ꓓ ꓘꓳ ꓣꓴ ꓗ ꓘꓴꓻ ꓗꓪ ꓐꓰ ꓥ ꓡꓳ꓿ ꓬꓲ ꓪꓽ ꓠꓬꓲ ꓣꓳ ꓠꓬ ꓗꓯꓸ ꓐꓳ ꓛꓳꓽ ꓗꓪ ꓐꓰ The Lovers of the Holy Cross ꓕꓲ ꓟ ꓜꓴ ꓒꓬꓱꓼ ꓡ ꓟ ꓥꓳ꓿ ꓕꓲ ꓟ ꓜꓴ ꓗꓪ ꓐꓰ ꓙꓵꓽ ꓪꓴꓽ ꓢꓴ ꓕꓲ ꓟ ꓢꓳꓸ ꓪꓸ ꓓꓰ ꓕꓲ ꓟ ꓠꓬꓲ ꓣꓳ ꓔꓯ ꓕꓲ ꓟ ꓜꓴ ꓗꓪ ꓐꓰ ꓫꓸ ꓢꓴ ꓟꓴ ꓢꓴ ꓔꓯ ꓬꓲꓻ ꓙ ꓔꓳ ꓙ ꓠꓹ ꓟ ꓬꓲ ꓜꓴꓻ ꓐꓰ ꓔꓬ ꓗꓴ ꓠꓹ ꓟ ꓟꓬꓽ ꓠꓬꓲ ꓙ ꓜꓲꓼ ꓠꓹ ꓟ ꓐꓱ ꓶ ꓙ ꓖꓶ ꓠꓹ ꓟ ꓕꓲ ꓟ ꓜꓴ ꓠꓬ ꓘꓶꓻ ꓡꓶꓽ ꓓꓴ ꓮꓽ ꓟꓬꓹ ꓚꓳ ꓥ ꓟꓲ ꓔꓱꓹ ꓔꓱꓹꓼ ꓐꓰ ꓙ ꓫꓱꓽ ꓠꓹ ꓟ ꓢꓰꓼ ꓖꓶˍ ꓟ ꓪꓴ-ꓢ ꓐꓰ ꓕꓱ ꓡꓱ ꓠꓬꓲ ꓗꓴ ꓙ ꓗꓪ ꓕꓲ ꓠꓲꓹ ꓕꓲ ꓪꓽ ꓗꓷ ꓡꓰ ꓠꓹ ꓟ ꓥ ꓡꓳ ꓐꓰ ꓢꓰꓼ ꓖꓶˍ ꓟ ꓥꓳ꓿ ꓕꓱ ꓕꓲ ꓟ ꓜꓴ ꓐꓴ ꓙ ꓫꓱꓽˍ ꓟ ꓠꓬ ꓪꓴ-ꓢ ꓶꓼ ꓓꓳ ꓫꓱꓹ ꓓꓳ ꓔꓯ ꓙ ꓒꓬꓱꓼ ꓠꓹ ꓟ ꓔꓱꓹˍ ꓟ ꓙꓵꓻ ꓠꓯꓹ ꓐꓰ ꓢꓰꓼ ꓔꓬ ꓟ ꓘꓴ ꓜꓲ ꓞꓳ ꓣꓱꓽ ꓬꓰˍ ꓟ ꓦꓲ ꓗ ꓗꓪ ꓟꓬꓱꓽ ꓬꓰ ꓐ ꓡ ꓠꓹ ꓟ ꓥ ꓡꓳ꓿ ꓓꓳ ꓫꓵꓽ ꓡꓲ ꓔꓯ ꓝꓸ ꓢꓷ ꓐꓰ ꓐꓶ ꓩꓴ ꓡ ꓥꓳ꓿ ꓟꓬꓽ ꓟ ꓗꓴꓷꓼ ꓘꓴ ꓗꓪ 10 ꓦ 2 ꓠꓬꓲ ꓟꓶ ꓗꓷ ꓦꓲ ꓙꓰ ꓗꓪ ꓐꓰ 10 ꓦ 3 ꓠꓬꓲ ꓟꓶ ꓗꓷ ꓦꓲ ꓙꓰ ꓗꓪ ꓛꓲ COVID-19 ꓠꓻ ꓫꓵ ꓙ ꓟ ꓗꓪ 378 ꓣꓳ ꓔꓯ ꓙ ꓟꓶ ꓡꓰꓳ ꓐꓰ ꓠꓯꓹ ꓞꓲ ꓟꓬꓱꓽ ꓣꓱꓽ ꓢꓴ ꓗꓪ ꓐꓰ ꓐꓰ ꓐꓶ ꓔ ꓡꓳ꓿ 10 ꓦ 3 ꓠꓬꓲ ꓔꓯ ꓠꓻ ꓫꓵ ꓓꓻ ꓡꓰ ꓢꓴ 215 ꓣꓳ ꓙꓳ ꓡꓰ ꓢꓴ 10 ꓦ 3 ꓠꓬꓲ ꓗꓪ ꓛꓲ ꓠꓻ ꓫꓵ ꓓꓻ ꓡꓰ ꓢꓴ ꓮꓽ ꓙꓵ ꓠꓬ 598,721 ꓣꓳ ꓘꓶꓻ ꓡꓰ ꓟ ꓥꓳ꓿ 10 ꓦ 3 ꓠꓬꓲ ꓗꓪ ꓠꓬ ꓠꓻ ꓫꓵ ꓐꓰ ꓫꓵꓻ ꓢꓴ ꓟꓽ ꓙꓳ꓿ 10 ꓦ 3 ꓠꓬꓲ ꓗꓪ ꓛꓲ ꓠꓻ ꓫꓵ ꓐꓰ ꓫꓵꓻ ꓢꓴ ꓮꓽ ꓙꓵ ꓠꓬ 14,461 ꓣꓳ ꓙꓳ ꓡꓰ ꓟ ꓥꓳ꓿